ꓧꓪ ꓧꓪ ꓕꓲ ꓟꓵꓽ ꓡꓰ ꓕꓲ ꓟꓵꓽ ꓗꓪ ꓔꓬ ꓟ ꓡꓲ ꓢꓴ ꓬꓲꓼ ꓤ ꓠꓬꓲ ꓤ ꓙꓵꓽ ꓢꓴ ꓔꓯ ꓧꓪ ꓧꓪ ꓐꓯ ꓩꓴ ꓡ ꓥꓳ꓿ ꓟꓲ ꓟꓲ ꓣꓳ ꓡꓲ ꓢꓴ ꓗꓳ ꓡꓳ ꓗꓪ ꓟꓴꓽ ꓖꓪ ꓖꓪ ꓔꓯ ꓛꓱꓽ ꓟꓳꓸ ꓓꓻ ꓒ ꓓꓻ ꓟ ꓮꓽ ꓟꓬꓹ ꓔꓬ ꓡꓳ꓿ ꓖꓳ ꓡꓱ ꓐꓯ ꓟꓲ ꓟꓲ ꓠꓬ ꓕꓲ ꓪꓽ ꓔꓯ ꓠ ꓠꓬꓲ ꓠꓹ ꓟ ꓐꓱ ꓮꓸ ꓙꓵ ꓜꓰꓽ ꓔ ꓡꓳ꓿ ꓖꓳ ꓡꓱ ꓠꓬꓲ ꓮꓽ ꓙꓵ ꓢꓴ ꓠ ꓠꓹ ꓓꓴ ꓬꓰ ꓡꓯ꓿ ꓧꓪ ꓧꓪ ꓟꓸ ꓒ ꓠꓴ ꓟꓬꓱ ꓠꓬ ꓮ ꓡꓲ ꓟꓬꓱ ꓔ ꓟ ꓖꓳ ꓟ ꓡꓰ ꓟꓽ ꓞꓲ ꓮ ꓟꓶ ꓮ ꓡꓲ ꓗꓪ ꓔꓬ ꓟ ꓮ ꓡꓲ ꓗꓪ ꓚꓳ ꓪꓴꓽ ꓡ ꓢꓴ ꓥ ꓟ ꓠꓶꓽ ꓝꓸ ꓧꓪ ꓝꓸ ꓟ ꓬꓰ ꓖꓶ ꓓꓴ ꓬꓰ ꓡꓯ꓿ ꓮꓽ ꓘꓶꓸ ꓫꓸ ꓟꓳ ꓪ꓿ ꓣꓳ ꓡꓲ ꓢꓴ ꓫꓵꓽ ꓐꓱ ꓶ ꓓꓳ ꓫꓵꓽ ꓓꓳ ꓙꓲ ꓐꓯ ꓒꓬꓱ ꓟꓸ ꓖꓶ ꓔꓬ ꓟ ꓡꓲ ꓢꓴ ꓕꓯ ꓢꓲ ꓗꓪ ꓚꓲ ꓠꓲ ꓮ ꓬꓲ ꓧꓪ ꓧꓪ ꓥ ꓠꓽ ꓠꓲ ꓬꓳ ꓕꓲ ꓩ ꓟꓬ ꓢꓲ ꓟ ꓥꓳ꓿ ꓮ ꓕꓲ ꓕꓲ ꓝꓲ ꓟ ꓥ ꓠꓬꓲ ꓓꓴ ꓟ ꓠꓽ ꓠꓲ ꓡꓳ ꓟꓲ ꓗꓴꓷꓼ ꓫꓴ ꓮ ꓒꓴ ꓟꓴ ꓥ ꓟ ꓖꓽ ꓟꓶ ꓓꓲ ꓗꓪ ꓕꓲ ꓡꓰ ꓠꓬ ꓥ꓿ ꓥ ꓣꓱꓽ ꓬꓰ ꓔꓬ ꓓꓴ ꓟ ꓠꓽ ꓠꓲ ꓢꓯꓸ ꓐꓬꓱꓽ ꓖꓶ ꓕꓲ ꓟ ꓕꓲ ꓡꓰ ꓠꓲꓹ ꓠ ꓫꓵ ꓡ ꓐꓯ ꓓꓴ ꓟ ꓠꓲ ꓕꓲ ꓕꓲ ꓟ ꓟ ꓖꓶ ꓠꓲ ꓫꓬꓹ ꓓꓳ ꓡꓰ ꓢꓲ ꓠꓲ ꓞꓳ ꓗꓹ ꓕꓲ ꓗꓹ ꓕꓲ ꓗꓹ ꓗꓪ ꓠꓲ ꓥꓪ ꓠꓴ ꓮꓽ ꓘꓶꓸ ꓔꓱꓹ ꓠꓬꓲ ꓟꓴ ꓢꓲ ꓡꓳꓸ ꓠꓬꓲ ꓟꓴ ꓢꓲ ꓐꓯ ꓓꓴ ꓟ ꓔꓱꓹ ꓡꓰ ꓛꓳ ꓪꓯꓼ ꓠꓹ ꓟ ꓐꓱ ꓶ ꓓꓵꓽ ꓟꓸ ꓖꓶ ꓔꓬ꓿ ꓪꓴꓸ ꓕꓽ ꓟꓴꓽ ꓖꓪ ꓖꓶ ꓠꓲ ꓡꓯꓼ ꓫꓵ ꓐꓳ ꓠꓬ꓾ ꓪꓴꓸ ꓕꓽ ꓢꓯꓸ ꓐꓬꓱꓽ ꓜꓽ ꓜꓽ ꓖꓶ ꓠꓲ ꓡꓯꓼ ꓫꓵ ꓡꓰ ꓫꓬꓹ ꓠꓬ꓿ ꓬꓲ ꓓꓽ ꓟ ꓠꓽ ꓠꓲ ꓟꓴꓽ ꓖꓪ ꓖꓪ ꓡꓲꓽ ꓖꓪ ꓒꓲꓼ ꓕꓲ ꓟ ꓕꓲ ꓡꓰ ꓟꓸ ꓠꓬ ꓥ ꓐꓯ ꓓꓴ ꓟ ꓠꓯꓸ ꓠꓲ ꓮ ꓟꓶ ꓕꓱ ꓕꓲ ꓝꓲꓸ ꓗꓪ ꓟꓴꓽ ꓖꓪ ꓖꓪ ꓢꓷꓸ ꓠꓲꓹ ꓢꓳ ꓜꓲꓼ ꓓꓴ ꓬꓰ ꓔꓬ ꓟ ꓔꓯ ꓟꓳꓸ ꓢꓷꓸ ꓠꓲꓹ ꓫꓵˍ ꓡꓳ꓿ ꓮ ꓡꓲ ꓓꓴꓽ ꓙꓽ ꓢꓲ ꓟꓸ ꓖꓶ ꓪꓴꓸ ꓔꓴ ꓩꓴ ꓡ ꓟ ꓥ ꓡ꓿ ꓕꓲ ꓡꓱ ꓫꓵꓽ ꓧꓶꓸ ꓕꓯ ꓡꓰ ꓬꓲ ꓠꓬꓲ ꓪꓯꓼ ꓕꓲ ꓡꓰ ꓢꓷꓸ ꓠꓲꓹ ꓫꓵˍ ꓡꓳ꓿ ꓥ ꓪ꓿ ꓮ ꓕꓲ ꓕꓲ ꓝꓲꓸ ꓟ ꓖꓽ ꓟꓶ ꓓꓰ ꓗꓪ ꓟꓴꓽ ꓖꓪ ꓖꓪ ꓡꓲꓽ ꓖꓪ ꓒꓲꓼ ꓕꓲ ꓟ ꓔꓯ ꓐ ꓡ ꓟꓬ ꓛꓲ ꓢꓯꓼ ꓕꓴ ꓢꓲ ꓟꓸ ꓖꓶ ꓔꓬ ꓥꓳ ꓠꓲ꓿ ꓪꓴꓸ ꓕꓽ ꓕꓲ ꓡꓰ ꓟꓴꓽ ꓖꓪ ꓖꓪ ꓡꓲꓽ ꓖꓪ ꓒꓲꓼ ꓕꓲ ꓟ ꓮ ꓡꓲ ꓗꓷ ꓢꓲ ꓟꓸ ꓪꓴꓸ ꓔꓴ ꓡꓳ ꓫꓵꓽ ꓥ ꓐꓯ ꓕꓽ ꓠꓽ ꓠꓲ ꓣꓳ ꓡꓲ ꓢꓴ ꓫꓵꓽ ꓐꓴ ꓔꓯ ꓗꓪ ꓖꓽ ꓟꓶ ꓓꓰ ꓗꓪ ꓖꓶ ꓥꓳ ꓠꓲꓹ ꓐꓯ ꓓꓽ ꓖꓶ ꓥꓳ ꓟꓴꓽ ꓖꓪ ꓔꓯ ꓡꓰ ꓘꓳ ꓕꓯ ꓠꓯ ꓖꓪ ꓔꓯ ꓡꓰ ꓘꓳ ꓕꓯ ꓕꓲ ꓐꓱ ꓠꓯ ꓕꓲ ꓫꓵꓽ ꓕꓲ ꓐꓱ ꓕꓲ ꓫꓵꓽ ꓡꓰ ꓟꓴ ꓕꓲ ꓮ ꓓꓽ ꓓꓶ ꓛꓲ ꓠ ꓗꓪ ꓛꓲ ꓟꓽ ꓗ ꓬꓰ꓿ ꓖꓪ ꓔꓯ ꓡꓰ ꓘꓳ ꓟ ꓗꓪ ꓖꓶ ꓠꓲ ꓮ ꓔꓳ ꓔꓳ ꓖꓪ ꓠꓬ ꓪ ꓡꓰ ꓡꓰ ꓖꓪ ꓡꓳ ꓫꓬꓼ ꓘꓶꓸ ꓠꓬ꓿ ꓪꓴꓸ ꓕꓽ ꓟꓴꓽ ꓖꓪ ꓖꓪ ꓔꓯ ꓡꓰ ꓘꓳ ꓢꓲ ꓟꓲ ꓓꓳꓽ ꓙꓳ ꓡ ꓠꓹ ꓟ ꓐꓱ ꓶ ꓠꓽ ꓠꓲ ꓟꓴꓽ ꓖꓪ ꓖꓪ ꓡꓲꓽ ꓖꓪ ꓒꓲꓼ ꓟ ꓕꓲ ꓚ ꓑꓶꓸ ꓚ ꓕꓲ ꓚ ꓕꓲ ꓚ ꓑꓶꓸ ꓚ ꓕꓲ ꓚ ꓢꓷꓸ ꓡꓰ ꓢꓲ ꓠꓲ ꓢꓯꓼ ꓡꓴ ꓔꓶꓸ ꓓꓻ ꓓꓶ ꓮ ꓡꓲ ꓖꓪ ꓓꓴ ꓟ ꓙꓵꓽ ꓢꓷꓸ ꓡꓰ ꓢꓲ ꓠꓲ ꓟꓴꓽ ꓖꓪ ꓔꓯ ꓡꓰ ꓘꓳ ꓕꓽ ꓠꓽ ꓠꓲ ꓮ ꓡꓲ ꓢꓲ ꓖꓪ ꓠꓹ ꓮ ꓡꓲ ꓘꓴ ꓠꓹ ꓮ ꓡꓲ ꓢꓯꓼ ꓕꓴ ꓠꓹ ꓐꓯ ꓓꓴ ꓟ ꓣꓳ ꓡꓲ ꓢꓴ ꓫꓵꓽ ꓖꓶ ꓠꓲ ꓡꓳ ꓟꓲ ꓟꓴꓽ ꓗꓪ ꓟꓴꓽ ꓖꓪ ꓖꓪ ꓔꓯ ꓡꓰ ꓘꓳ ꓡꓰ ꓠꓲ ꓟꓴꓽ ꓖꓪ ꓖꓪ ꓔꓯ ꓢꓲ ꓧꓪꓸ ꓠꓹ ꓔꓯ ꓥꓳ ꓐꓯ ꓕꓽ ꓧꓶꓽ ꓟꓴ ꓔꓲ ꓠꓬ ꓚꓬ ꓟꓲ ꓠꓲ ꓧꓶꓽ ꓟꓴ ꓠꓬ ꓢꓴ ꓟꓴꓽ ꓖꓪ ꓖꓪ ꓢꓴ ꓔꓶ ꓖꓶ ꓮ ꓡꓲ ꓮ ꓡꓲ ꓖꓪ ꓢꓲ ꓟꓴꓽ ꓖꓪ ꓖꓪ ꓕꓽ ꓖꓪ ꓔꓯ ꓡꓰ ꓘꓳ ꓕꓽ ꓧꓪꓸ ꓡ ꓐꓯ ꓓꓴ ꓟ ꓔꓯ ꓟꓳꓸ ꓠꓲ ꓪꓴꓸ ꓡꓰ ꓟꓴꓽ ꓖꓪ ꓖꓪ ꓔꓯ ꓡꓰ ꓘꓳ ꓢꓴ ꓫꓵꓽ ꓔ ꓔꓲ ꓟꓴꓽ ꓖꓪ ꓖꓪ ꓔꓯ ꓡꓰ ꓘꓳ ꓟ ꓗꓪ ꓢꓷꓸ ꓠꓲꓹ ꓙꓳ ꓙꓳ ꓖꓪ ꓔꓯ ꓡꓰ ꓘꓳ ꓐ ꓡ ꓠꓹ ꓟ ꓐꓱ ꓶ ꓔꓶ ꓙꓱꓼ ꓕꓲ ꓕꓲ ꓟ ꓙꓳ꓿ ꓠꓬꓲ ꓟ ꓕꓲ ꓟ ꓠꓽ ꓠꓲ ꓪꓽ ꓘꓴ ꓦꓬꓻ ꓤ ꓑꓰꓽ ꓤ ꓗꓪ ꓕꓲ ꓖ ꓖ ꓖꓪ ꓕꓽ ꓕꓱ ꓡꓱ ꓟꓸ ꓜꓱꓽ ꓙꓳ ꓔ ꓑꓳ ꓜꓱꓽ ꓟꓽ ꓗꓴꓸ ꓔ꓿ ꓪꓴꓸ ꓕꓽ ꓕꓲ ꓐꓱ ꓐꓱ ꓠꓽ ꓠꓲ ꓮꓽ ꓘꓶꓸ ꓓꓻ ꓢꓲ ꓠꓲ ꓬꓲ ꓚꓽ ꓢꓯꓼ ꓡꓴ ꓔꓶꓸ ꓟꓽ ꓡꓴ ꓠꓬꓲ ꓟꓽ ꓑꓶꓸ ꓓꓴ ꓢꓯꓼ ꓡꓴ ꓔꓶꓸ ꓠꓲ ꓖꓪ ꓟꓽ ꓗꓴꓸ ꓢꓲ ꓠꓲ ꓠꓲ ꓟ ꓙꓰ ꓬꓲ ꓫꓵꓽ ꓠꓬ ꓪꓴꓸ ꓟꓽ ꓑꓶꓸ ꓓꓴ ꓕꓲ ꓐꓱ ꓠꓽ ꓠꓲ ꓕꓲ ꓫꓵꓽ ꓫꓵꓽ ꓪꓴꓸ ꓡꓰ ꓠꓲ ꓑꓰꓽ ꓓꓽ ꓟ ꓗꓪ ꓖꓪ ꓕꓽ ꓖꓪ ꓟꓽ ꓠ ꓬꓲ ꓫꓵꓽ ꓠꓬ ꓪꓴꓸ ꓕꓽ ꓪꓴꓸ ꓟ ꓡꓰ ꓕꓲ ꓚ ꓕꓲ ꓚ ꓕꓲ ꓚ ꓕꓲ ꓚ ꓘꓴ ꓠꓬ ꓡꓰ ꓘꓴ ꓠꓴ ꓢꓯꓼ ꓠꓽ ꓠꓲ ꓠꓴ ꓔ ꓔꓲ ꓠꓽ ꓠꓲ ꓕꓲ ꓫꓵꓽ ꓟ ꓢꓲ ꓠꓲ ꓪꓽ ꓥ꓿ ꓠꓴ ꓖꓪ ꓓꓴ ꓢꓯꓼ ꓟ ꓠꓽ ꓠꓲ ꓟꓴꓽ ꓖꓪ ꓕꓲ ꓕꓲ ꓫꓵꓽ ꓟ ꓢꓲ ꓖꓳ ꓬꓰ ꓐꓯ ꓓꓴ ꓟ ꓪꓴꓸ ꓡꓰ ꓬꓲ ꓪꓽ ꓔꓯ ꓟꓲ ꓚꓱꓹ ꓟꓲ ꓘꓸ ꓕꓵꓼ ꓐꓯ ꓐꓯ ꓘꓸ ꓕꓵꓼ꓾ ꓣꓳ ꓐꓯ ꓣꓳ꓾ ꓒꓳꓼ ꓐꓯ ꓐꓯ ꓒꓳꓼ ꓡꓯꓸ ꓗꓪ ꓣꓷꓽ ꓖꓯ ꓐꓯ ꓣꓷꓽ ꓖꓯ ꓟꓴꓽ ꓖꓪ ꓟꓲ ꓫꓵꓽ ꓟꓲ ꓠꓬ ꓕꓱ ꓡꓱ ꓖꓪ ꓥ ꓐꓯ ꓓꓴ ꓟ ꓢꓷꓸ ꓔ ꓢꓲ ꓠꓲ ꓪꓴꓸ ꓗꓪ ꓚꓳꓹ ꓡꓯꓼ ꓫꓵ ꓖꓪ ꓐ ꓡ ꓠꓹ ꓟ ꓐꓱ ꓶ ꓪꓴꓸ ꓡꓰ ꓔꓶ ꓙꓱꓼ ꓪꓴꓸ ꓔ ꓮ ꓟꓶ ꓕꓲ ꓟ ꓟ ꓠꓲ ꓟꓴꓽ ꓖꓪ ꓖꓪ ꓢꓴ ꓟ ꓮꓽ ꓘꓶꓸ ꓟꓽ ꓓꓳ ꓡ ꓓꓽ ꓢꓴ ꓗꓴ ꓢꓴ ꓠꓯ ꓪꓴꓸ ꓔ ꓮ ꓡꓲ ꓔ ꓢꓲ ꓥ ꓔ ꓟꓳꓸ ꓢꓴ ꓟ ꓟꓽ ꓠꓬꓲ ꓟ ꓑꓶꓸ ꓓꓴ ꓟꓲ ꓠꓯ ꓗꓪ ꓟꓽ ꓓ ꓓꓻ ꓢꓴ ꓟꓴꓽ ꓖꓪ ꓖꓪ ꓒ ꓖꓪ ꓗꓴꓸ ꓟꓽ ꓠꓯ ꓢꓴ ꓔꓯ ꓠꓲ ꓢꓲ ꓡꓲ ꓓꓰ ꓣꓳ ꓖꓶ ꓐꓯ ꓥꓳ ꓠꓲ ꓓꓲ ꓟꓸ ꓫꓵ ꓖꓶ ꓐꓯ ꓥꓳ ꓠꓲ ꓖꓳ ꓕꓲ ꓜꓴ ꓟ ꓔꓯ ꓖꓶ ꓟꓸ ꓖꓶ ꓢꓴ ꓟ ꓟꓸ ꓒ ꓠꓬ ꓮ ꓡꓲ ꓟ ꓮ ꓡꓲ ꓔꓳꓸ ꓫꓵ ꓔꓯ ꓡꓰ ꓟꓳꓸ ꓢꓴ ꓟ ꓟꓸ ꓒ ꓟ ꓠꓬ ꓑꓶꓸ ꓓꓴ ꓟꓳꓸ ꓢꓴ ꓟ ꓔꓲ ꓟꓽ ꓠꓬꓲ ꓐꓯ ꓠꓽ ꓕꓽ ꓖꓶ ꓟꓽ ꓖꓲ ꓡ ꓠꓹ ꓐꓷ ꓓꓴꓽ ꓙꓽ ꓢꓲ ꓠꓲ ꓥꓪ ꓐ ꓡ ꓟ ꓥꓪ ꓜꓶꓻ ꓗꓪ ꓥꓪ ꓢꓯꓼ ꓕꓴ ꓖꓪ ꓢꓳ ꓗꓷ ꓟ ꓮꓽ ꓙꓵ ꓟꓽ ꓖꓶ ꓔ꓿ ꓬꓲ ꓪꓽ ꓟꓴꓽ ꓖꓪ ꓟꓸ ꓒ ꓐꓴ ꓔꓯ ꓕꓲ ꓚ ꓟꓸ ꓖꓶ ꓔꓬ ꓢꓴ ꓖꓳ ꓕꓲ ꓜꓴ ꓟ ꓠꓲ ꓫꓸ ꓕꓱ ꓠꓴ ꓟ ꓔꓯ ꓖꓶ ꓥꓪ ꓡꓯꓼ ꓫꓵ ꓧꓪ ꓟꓲ ꓢꓲ ꓠꓲ ꓪꓴꓸ ꓡꓰ ꓔ ꓢꓲ ꓠꓲ ꓟꓸ ꓖꓶ ꓔꓬ ꓟ ꓥ ꓪ꓿ ꓪꓴꓸ ꓟ ꓕꓲ ꓟ ꓪꓴꓸ ꓔ ꓬꓲ ꓟꓶ ꓕꓲ ꓟ ꓟ ꓠꓲ ꓥꓪ ꓚꓲ ꓛꓬ ꓔꓱꓹ ꓥꓪ ꓚꓲ ꓛꓬ ꓖꓶ ꓠꓲ ꓟꓴꓽ ꓖꓪ ꓔꓯ ꓟ ꓔꓯ ꓮꓽ ꓘꓶꓸ ꓢꓳ ꓣꓳ ꓠꓲꓹ ꓫꓵ ꓟ ꓠꓲꓹ ꓟ ꓕꓲ ꓡꓰ ꓙꓳ ꓑꓶꓸ ꓓꓴ ꓠꓲ ꓥꓪ ꓖꓶ ꓡꓯꓼ ꓫꓵ ꓢꓳ ꓡꓯꓼ ꓫꓵ ꓟꓸ ꓡꓯꓼ ꓫꓵ ꓖꓲ ꓡ ꓡꓯꓼ ꓫꓵ ꓗꓴꓸ ꓡ ꓕꓱ ꓡꓱ ꓫꓵꓽ ꓡꓯꓼ ꓫꓵ ꓟꓴꓽ ꓖꓪ ꓕꓱ ꓟ ꓕꓲ ꓚ ꓕꓲ ꓚ ꓕꓲ ꓚ ꓕꓲ ꓜꓶꓻ ꓑꓶꓸ ꓚ ꓕꓲ ꓜꓶꓻ ꓮꓽ ꓘꓶꓸ ꓗꓪ ꓪꓴꓸ ꓡꓰ ꓖꓪ ꓐ ꓡ ꓠꓹ ꓟ ꓐꓱ ꓶ ꓪꓴꓸ ꓡꓰ ꓓꓵꓽ ꓙꓽ ꓢꓲ ꓠꓲ ꓟꓸ ꓖꓶ ꓗꓷ ꓫꓵꓽ ꓥ ꓪ ꓐꓯ ꓓꓳ ꓠꓲꓹ ꓮꓽ ꓘꓶꓸ ꓫꓸ ꓟꓳ꓿ ꓝꓮꓲ ꓝꓸ ꓢꓲ ꓮ ꓡꓲ ꓫꓵꓽ ꓣꓱꓽ ꓢꓲ ꓟꓸ ꓖꓶ ꓔꓬ ꓡ꓾ ꓬꓲ ꓚꓰ ꓕꓳ ꓶ ꓮꓸ ꓫꓵ ꓣꓱꓽ ꓡ ꓐꓰ ꓢꓷꓸ ꓠꓲꓹ ꓫꓵˍ ꓡꓳ꓿ ꓥ ꓪ꓿ ꓮꓽ ꓘꓶꓸ ꓠ ꓠꓬꓲ ꓜꓳꓽ ꓫꓵꓽ ꓠ ꓠꓬꓲ ꓘꓶꓽ ꓕꓲ ꓟ ꓥꓳ꓿ ꓮ ꓟꓶ ꓥꓪ ꓚꓲ ꓛꓬ ꓬꓲ ꓪꓽ ꓔꓯ ꓟꓴꓽ ꓖꓪ ꓖꓪ ꓢꓷꓸ ꓠꓲꓹ ꓟꓸ ꓖꓶ ꓔꓬ ꓓꓴ ꓕꓱ ꓟ ꓠꓽ ꓠꓲ ꓥꓪ ꓜꓶꓻ ꓗꓪ ꓟꓴꓽ ꓖꓪ ꓖꓪ ꓡꓲꓽ ꓖꓪ ꓑꓲꓽ ꓔꓯ ꓗꓳꓸ ꓙꓲꓽ ꓙꓳ ꓢꓲ ꓠꓲ ꓧꓶꓸ ꓕꓯ ꓮꓽ ꓘꓶꓸ ꓕꓱ ꓡꓱ ꓢꓳ ꓔ ꓟ ꓟꓴꓽ ꓖꓪ ꓬꓲ ꓘꓪ ꓪꓴꓽ ꓔ ꓟ ꓕꓯ ꓟꓴꓽ ꓙꓳ ꓓꓻ ꓓꓶꓽ ꓕꓱ ꓡꓱ ꓪꓴꓽ ꓡ ꓠꓲ ꓕꓯ ꓟꓴꓽ ꓖꓰ ꓖꓶ ꓠꓲ ꓪ ꓔ ꓡꓳ ꓟꓲ ꓟꓴꓽ ꓗꓷ ꓠꓲ ꓟꓴꓽ ꓖꓪ ꓘꓪ ꓗꓪ ꓬꓲ ꓪꓽ ꓠꓲ ꓖꓪ ꓡꓲꓽ ꓖꓪ ꓒꓲꓼ ꓟꓸ ꓟ ꓡꓯꓼ ꓫꓵ ꓠ ꓠꓹ ꓪ ꓔ ꓕꓱ ꓡꓱ ꓮꓳ-ꓡꓯ ꓗꓪ ꓙꓳˍ ꓟ ꓟꓴꓽ ꓖꓪ ꓖꓪ ꓡꓲꓽ ꓖꓪ ꓒꓲꓼ ꓗ ꓙꓵꓽ ꓠ ꓠꓹ ꓖꓪ ꓞꓹ ꓠꓬꓲ ꓣꓳ ꓔ ꓔꓲ ꓟꓽ ꓪꓽ ꓔ ꓟꓽ ꓠ ꓪ ꓔ ꓣꓳ ꓗꓷ ꓠꓲ ꓔꓲ ꓠꓬꓲ ꓔꓲ ꓠꓬꓲ ꓖꓪ ꓜꓲ ꓥ ꓠꓽ ꓠꓲ ꓟꓴꓽ ꓖꓪ ꓟ ꓗꓷ ꓠꓲ ꓮꓽ ꓟꓯꓹ ꓫꓵꓽ ꓖꓪ ꓠꓬ ꓔꓲ ꓫꓵꓽ ꓟꓽ ꓙꓳ ꓔꓯ ꓔꓲ ꓫꓵꓽ ꓟꓽ ꓙꓳ ꓡꓰ ꓟꓴꓽ ꓖꓪ ꓦ ꓥ ꓟ ꓔꓯ ꓡꓰ ꓘꓹ ꓕꓲ ꓚꓬꓴ ꓔ ꓑꓳ ꓮꓽ ꓙꓵ ꓟ ꓔꓯ ꓡꓰ ꓢꓯꓼ ꓖꓶ ꓮ ꓡꓲ ꓮ ꓡꓲ ꓬꓰ ꓢꓴ ꓡꓰ ꓮꓽ ꓘꓶꓸ ꓖꓪ ꓠꓬ ꓥꓳ ꓔ ꓥꓪ ꓜꓶꓻ ꓗꓪ ꓢꓯꓼ ꓕꓴ ꓗꓷ ꓟ ꓐꓰ ꓢꓳ ꓦ ꓟ ꓮꓽ ꓙꓵ ꓟ ꓔ ꓢꓲ ꓠꓲ ꓟꓸ ꓔ ꓟ ꓔꓲ ꓫꓵꓽ ꓙꓳ꓿ ꓪ ꓔ ꓟꓴꓽ ꓖꓪ ꓖꓪ ꓒ ꓪꓴꓻ ꓡꓰ ꓬꓲ ꓪꓽ ꓔꓯ ꓟꓸ ꓖꓶ ꓔꓬ ꓟ ꓟꓸ ꓒ ꓪꓴꓻ ꓡꓰ ꓟꓸ ꓪꓴꓽ ꓡ ꓟ ꓐꓰ ꓟꓴꓽ ꓖꓪ ꓖꓪ ꓡꓲꓽ ꓖꓪ ꓒꓲꓼ ꓕꓱ ꓟ ꓔꓯ ꓮꓽ ꓘꓶꓸ ꓡꓰ ꓠꓲ ꓑꓳ-ꓩꓯ-ꓫꓲ-ꓠꓯ ꓗꓪ ꓛꓲ ꓟꓴꓽ ꓖꓪ ꓟꓸ ꓖꓶ ꓔꓬ ꓢꓴ ꓕꓲ ꓜꓴꓻ ꓟ ꓠꓲ ꓐꓯ ꓓꓴ ꓐꓯ ꓘꓶꓽ ꓟ ꓖꓶ ꓠꓲ ꓔ ꓪꓴꓸ ꓡꓰ ꓢꓲ ꓠꓲ ꓪꓽ ꓘꓴ ꓢꓲ ꓠꓲ ꓪꓴꓸ ꓡꓰ ꓟꓸ ꓠꓬꓲ ꓫꓵꓽ ꓥ ꓪ ꓐꓯ ꓓꓴ ꓟ ꓠꓯ ꓗꓹ ꓟ ꓠꓽ ꓠꓲ ꓥꓪ ꓜꓶꓻ ꓗꓪ ꓥꓪ ꓢꓯꓼ ꓕꓴ ꓢꓲ ꓠꓲ ꓠ ꓠꓹ ꓗꓷ ꓟ ꓪꓴꓻ ꓢꓲ ꓠꓲ ꓛꓳꓽ ꓗꓷ ꓟ ꓪꓴꓸ ꓟ ꓔꓯ ꓠꓬꓲꓽ ꓟ ꓠꓽ ꓠꓲ ꓖꓪ ꓮꓳ-ꓡꓯ ꓗꓪ ꓚꓳ ꓠꓲ ꓬꓴ-ꓚꓴ ꓗꓪ ꓚꓳ ꓠꓲ ꓟꓴꓽ ꓖꓪ ꓖꓪ ꓡꓲꓽ ꓖꓪ ꓒꓲꓼ ꓕꓱ ꓟ ꓔꓯ ꓔ ꓢꓲ ꓠꓲ ꓪꓴꓸ ꓡꓰ ꓟꓸ ꓠꓬꓲ ꓫꓵꓽ ꓥ ꓪ ꓐꓯ ꓓꓴ ꓟ ꓟꓸ ꓚꓱꓹ ꓠꓽ ꓠꓲ ꓕꓱ ꓟ ꓗꓪ ꓚꓳ ꓥꓳ ꓐꓯ ꓓꓴ ꓟ ꓠꓯ ꓠꓲ ꓮꓽ ꓘꓶꓸ ꓫꓸ ꓟꓳ ꓪ꓿ ꓢꓳ ꓜꓳꓽ ꓓꓴ ꓕꓱ ꓟ ꓗꓪ ꓐꓰ ꓮ ꓟꓬ ꓣꓳ ꓛꓲ ꓢꓳ ꓓꓳ ꓪ꓿ ꓖꓳ ꓟ ꓡ ꓟꓽ ꓢꓲ ꓮ ꓟꓶ ꓢꓳ ꓔꓬ ꓟ ꓢꓳ ꓜꓽ ꓪꓴꓽ ꓗꓪ ꓐꓰ ꓓꓻ ꓒ ꓓꓻ ꓟ ꓓꓻ ꓡ ꓠ ꓔ ꓢꓴ ꓮ ꓟꓬ ꓪꓽ ꓛꓲ ꓙꓳˍ ꓡ꓿ ꓟꓲ ꓟꓲ ꓓꓻ ꓓꓶꓽ ꓠꓯ ꓠꓲ ꓟꓲ ꓟꓲ ꓕꓲ ꓕꓲ ꓝꓲꓸ ꓗꓪ ꓢꓳ ꓔꓬ ꓢꓴ ꓢ ꓣꓳ ꓟ ꓔꓲ ꓔ ꓕꓽ ꓠꓽ ꓠꓲ 12 ꓣꓳ ꓗꓷ ꓬꓰ ꓐ꓾ 12 ꓣꓳ꓿ 13 ꓣꓳ ꓛꓲ ꓕꓲ ꓣꓳ ꓟ ꓠꓽ ꓠꓲ ꓤ ꓟꓶ ꓤ ꓕꓲ ꓟ ꓠꓲ ꓮ ꓔꓯ ꓫꓸ ꓔꓳ ꓢꓲ ꓠꓲ ꓠꓲ ꓟꓽ ꓘꓶꓸ ꓣꓳ ꓢꓲ ꓠꓲ ꓪꓴꓸ ꓡꓰ ꓕꓲ ꓠꓬꓲ ꓤ ꓢꓳ ꓢꓲ ꓠꓲ ꓢꓳ ꓠꓽ ꓣꓳ꓿ ꓪ ꓔ ꓢꓳ ꓔꓬ ꓢꓴ ꓮꓽ ꓙꓵ ꓟꓽ ꓗꓪ ꓚꓳ ꓮ ꓟꓶ ꓢꓳ ꓠꓬ ꓢꓲ ꓟ ꓤ ꓔꓲ ꓢꓳ ꓓꓳ ꓢꓲ ꓟ ꓮꓽ ꓙꓵ ꓔ ꓠꓲ 12 ꓣꓳ ꓗꓷ ꓬꓰ꓿ ꓖꓳ ꓗꓪ ꓚꓳ ꓠꓲ ꓥ ꓠꓲ ꓢꓲ ꓥꓳ ꓫꓵ ꓮ ꓟꓶ ꓢ ꓣꓳ ꓠꓽ ꓠꓲ ꓢꓲ ꓓꓳ ꓪꓴꓸ ꓡꓰ ꓓꓻ ꓬꓰ ꓠꓯ ꓢ ꓣꓳ ꓟ ꓗꓪ ꓚꓳ ꓠꓲ ꓕꓲ ꓡꓰ ꓬꓲ ꓪꓽ ꓠꓲ ꓤ ꓟꓶ ꓤ ꓢꓲ ꓟꓴꓽ ꓖꓪ ꓖꓪ ꓢꓴ ꓟꓴꓽ ꓖꓪ ꓖꓪ ꓗꓴꓸ ꓢꓴ ꓧꓳꓽ ꓡꓯꓼ ꓐꓯ ꓕꓽ ꓕꓲ ꓡꓰ ꓮ ꓟꓲ ꓫꓵ ꓟꓲ ꓖꓴ ꓠꓲ ꓠꓳ ꓠꓳ ꓐꓴ ꓠꓲ ꓪꓴꓽ ꓠ ꓐꓴ ꓕꓲ ꓜꓳ ꓟꓴꓽ ꓖꓪ ꓮ ꓠꓳ ꓐꓴ ꓕꓲ ꓜꓳ ꓟꓴꓽ ꓖꓪ ꓖꓪ ꓡ ꓕꓽ ꓣꓳ ꓖꓽ ꓟꓶ ꓓꓰ ꓣꓳ ꓪ ꓬꓲ ꓚꓰ ꓟꓴ ꓕꓳ ꓶ ꓐꓰ ꓗꓹ ꓟꓲ ꓡꓲ ꓒꓲ ꓐꓱ ꓗꓪ ꓠꓯ ꓠꓲ ꓟꓴꓽ ꓖꓪ ꓖꓪ ꓠꓹ ꓟ ꓐꓱ ꓖꓳ ꓗꓪ ꓖꓶ ꓠꓲ ꓪꓴꓸ ꓡꓰ ꓖꓪ ꓝꓲ ꓪ ꓐꓯ ꓓꓴ ꓟ ꓠꓯ ꓪ ꓔ ꓪ ꓗꓪ ꓠꓲ ꓤ ꓟꓶ ꓕꓲ ꓣꓳ ꓤ ꓠꓬꓲ ꓣꓳ ꓢꓲ ꓦ ꓮ ꓟꓲ ꓫꓵ ꓢꓳ ꓓꓳ ꓟ ꓗꓪ ꓚꓳ ꓪ ꓔ ꓕꓲ ꓕꓲ ꓝꓲꓸ ꓟ ꓗꓪ ꓓꓻ ꓫꓵ ꓢꓳ ꓡꓳ ꓢ ꓣꓳ ꓟ ꓗꓪ ꓪ ꓔ ꓪ ꓗꓪ ꓚꓳ ꓖꓶ ꓠꓲ ꓢꓲ ꓠ ꓗꓷ ꓡ ꓪ ꓔ ꓮ ꓡ ꓥꓪ ꓣꓳ ꓛꓲ ꓠꓽ ꓢꓲ ꓪ ꓡ ꓓꓰꓳ 12 ꓣꓳ ꓟ ꓗꓪ ꓚꓳ ꓪ ꓔ ꓢꓳ ꓓꓳ ꓢꓲ ꓠꓲ ꓪꓴꓽ ꓘꓶꓸ ꓕꓲ ꓠꓽ ꓠꓬꓲ ꓠꓽ ꓡꓳ ꓓꓽ ꓢꓲ ꓕꓲ ꓐꓱ ꓟ ꓖꓶ ꓚꓲ ꓚꓲ ꓖꓪ ꓗꓴꓸ ꓡ ꓠꓬ ꓪꓴꓸ ꓡꓰ ꓗꓷ ꓠꓬ ꓪꓴꓸ ꓢꓲ ꓠꓲ ꓕꓲ ꓘꓪ ꓔꓲ ꓢꓲ ꓢ ꓓꓰ ꓓꓳ ꓥ ꓢꓲ ꓡꓲ ꓙ ꓟꓶ ꓠꓬ ꓪꓴꓸ ꓡꓰ ꓗꓷ ꓠꓲ ꓥ ꓠꓲ ꓗꓽ ꓢꓲ ꓢ ꓓꓴ ꓟ ꓠꓽ ꓠꓲ ꓢ ꓣꓳ ꓢꓲ ꓗꓷ ꓪ꓿ ꓪ ꓔ ꓮ ꓟꓶ ꓢꓳ ꓠꓬ ꓟ ꓗꓪ ꓚꓳ ꓢ ꓣꓳ ꓟ ꓗꓪ ꓚꓳ ꓠꓲ ꓗꓷ ꓢꓲ ꓠꓽ ꓔꓳ ꓫꓵ ꓪꓽ ꓠꓬꓲ ꓫꓵ ꓓꓻ ꓫꓵ ꓠꓲ ꓪꓴꓸ ꓡꓰ ꓠꓬ ꓥ ꓐꓯ ꓓꓴ ꓟ ꓠꓯ ꓮ ꓘꓶꓸ ꓢꓯꓼ ꓪꓽ ꓪ ꓠꓬ ꓟ ꓮ ꓟꓶ ꓕꓱ ꓡꓱ ꓢꓲ ꓜꓲ ꓓꓴ ꓒꓴ ꓪꓴꓸ ꓔꓴ ꓟ ꓗꓪ ꓐꓰ ꓟꓸ ꓒ ꓠꓴ ꓔꓳꓹ ꓜꓳꓽ ꓟꓶˍ ꓟ ꓮ ꓐꓶ ꓝꓮꓲ ꓝꓸ ꓢꓲ ꓮ ꓡꓲꓳ ꓫꓵꓽ ꓒꓴ ꓓꓽ ꓜꓳꓽ ꓠ ꓔ ꓐꓷˍ ꓐꓯˍ ꓟ ꓟꓸ ꓒ ꓠꓴ ꓓꓴꓽ ꓙꓽ ꓓꓳ ꓡ ꓡ ꓮ ꓔꓯ ꓟꓸ ꓖꓶ ꓓꓴ ꓡꓯ꓿ ꓥ ꓪ꓿ ꓮ ꓟꓶ ꓕꓱ ꓡꓱ ꓟꓴꓽ ꓖꓪ ꓖꓪ ꓡꓲꓽ ꓖꓪ ꓒꓲꓼ ꓟꓸ ꓠꓬ ꓠꓴ ꓟ ꓔꓯ ꓛꓳ ꓒꓯꓹ ꓐꓴ ꓥꓪꓽ ꓖꓪ ꓒ ꓐꓴ ꓛꓲ ꓐꓴ ꓛꓲ ꓒ ꓐꓴ ꓮ ꓢꓴ ꓟꓽ ꓙꓳ ꓠꓬꓲ ꓫꓵꓽ ꓖꓶ ꓠꓲ ꓪꓴꓸ ꓡꓰ ꓠꓲ ꓢꓴ ꓫꓵꓽ ꓖꓶ ꓠꓲ ꓛꓲ ꓐꓴ ꓛꓲ ꓢꓴ ꓟꓴꓽ ꓖꓪ ꓢꓴ ꓥꓪ ꓠꓴ ꓛꓳ ꓒꓯꓹ ꓠꓬ ꓪꓴꓸ ꓕꓲ ꓜꓴꓽ ꓟ ꓡꓰ ꓖꓶ ꓠꓲ ꓮ ꓠꓹ ꓠꓴ ꓠꓲ ꓟꓴꓽ ꓖꓪ ꓟꓸ ꓠꓴ ꓟ ꓠꓽ ꓗꓹ ꓐꓷˍ ꓟ ꓗꓹ ꓜꓳꓽˍ ꓐꓷˍ ꓟ ꓪꓴꓸ ꓟ ꓮꓽ ꓘꓶꓸ ꓢꓯꓼ ꓕꓴ ꓟ ꓐꓯ ꓢꓲ ꓠꓲ ꓮꓽ ꓘꓶꓸ ꓢꓯꓼ ꓖꓴ ꓡ꓿ ꓪꓴꓸ ꓔ ꓘꓴ ꓜꓲ ꓞꓳ ꓗꓪ ꓪꓴ-ꓢ ꓟꓲꓽ ꓬꓰ ꓔꓬ ꓢꓴ ꓟꓸ ꓒ ꓐꓴ ꓠꓲ ꓖꓶ ꓠꓲ ꓮ ꓠꓹ ꓗꓷ ꓜꓳꓽ ꓪ ꓠꓴ ꓟꓴꓽ ꓖꓪ ꓖꓪ ꓡꓰ ꓖꓪ ꓒꓲꓼ ꓕꓲ ꓟ ꓟꓸ ꓠꓴ ꓟ ꓗꓷ ꓜꓳꓽ ꓪ ꓐꓯ ꓡ꓿ ꓮ ꓕꓯ ꓟ ꓔꓯ ꓐꓯ ꓟꓸ ꓩꓴ ꓓꓴ ꓥꓳ ꓐꓯ ꓢꓲ ꓡꓲ ꓓꓵꓽ ꓙꓽ ꓫꓵꓽ ꓬꓲ ꓙꓵꓽ ꓖꓶ ꓕꓲ ꓡꓰ ꓟꓽ ꓙꓳ ꓟ ꓑꓶꓸ ꓓꓴ ꓟꓽ ꓐꓯ ꓪ ꓟꓸ ꓪ ꓟ ꓗꓪ ꓕꓲ ꓣꓳ ꓡꓲ ꓢꓴ ꓕꓯ ꓟ ꓗꓪ ꓚꓳ ꓠꓲ ꓕꓲ ꓟ ꓡꓰ ꓮ ꓡꓲ ꓫꓵꓽ ꓥ ꓕꓲ ꓡꓰ ꓕꓲ ꓘꓶꓽ ꓠ ꓠꓬꓲ ꓠ ꓠꓬꓲ ꓮꓽ ꓘꓶꓸ ꓐꓯ ꓟꓸ ꓟꓴ ꓢꓯꓸ ꓗꓪ ꓗꓹ ꓗꓷ ꓠꓬ ꓮꓽ ꓘꓶꓸ ꓫꓸ ꓟꓳ ꓪ꓿ ꓕꓲ ꓟ ꓠꓽ ꓠꓲ ꓢꓲ ꓠꓯ ꓢꓲ ꓜꓲ ꓟꓴꓽ ꓗꓪ ꓕꓲ ꓕꓲ ꓚꓱꓹ ꓟ ꓧꓶꓸ ꓔꓯ ꓥ ꓠꓴ ꓡꓰ ꓕꓲ ꓠꓶꓸ ꓮꓽ ꓔ ꓕꓽ ꓠꓽ ꓟ ꓠꓲ ꓗꓹ ꓛ ꓛ ꓪꓽ ꓬꓲ ꓗꓪ ꓖꓪ ꓖꓪ ꓕꓽ ꓪꓴꓸ ꓕꓽ ꓦꓬꓼ ꓠꓬꓲ ꓗꓪ ꓠꓽ ꓠꓲ ꓦꓲ ꓘꓪ ꓚꓳ ꓞꓳ ꓟꓳꓽ ꓐꓴ ꓠꓲ ꓤ ꓡꓯꓸ ꓟꓽ ꓡꓯꓸ ꓐꓴ ꓔꓯ ꓬꓲ ꓐꓽ ꓟꓽ ꓗꓲ ꓝꓸ ꓟꓽ ꓓꓳ ꓬꓲ ꓝꓸ ꓟ ꓑꓶꓸ ꓓꓴ ꓟꓶ ꓘꓶꓻ ꓕꓽ ꓥ ꓔꓯ ꓗꓪ ꓙꓱ ꓕꓲ ꓡꓰ ꓖꓰ ꓬꓯꓼ ꓐꓷˍ ꓟ ꓠꓴ ꓤ ꓟꓶ ꓥꓪ ꓔꓯ ꓗꓪ ꓙꓱ ꓕꓲ ꓡꓰ ꓖꓰ ꓬꓰ ꓟ ꓠꓴ ꓤ ꓟꓶ ꓔꓯ ꓖꓰ ꓬꓰ ꓟ ꓐꓯ ꓓꓴ ꓟ ꓟꓽ ꓚ ꓪꓯꓼ ꓠꓹ ꓟ ꓐꓱ ꓶ ꓟ ꓓꓽ ꓖꓸ ꓟ ꓠꓬꓲ ꓢꓶꓽ ꓟ ꓡꓰ ꓕꓲ ꓡꓰ ꓟꓳꓻ ꓠ ꓕꓲ ꓗꓪ ꓡꓰ ꓟꓳꓻ ꓠ ꓕꓲ ꓡꓰ ꓪ ꓢꓲ ꓠꓲ ꓪꓴꓸ ꓡꓰ ꓝꓴ ꓕꓲ ꓬꓰ ꓝꓲ ꓕꓲ ꓡꓰ ꓓꓳ ꓣꓱ ꓫꓵꓽ ꓥꓳ꓿ ꓪ ꓕꓽ ꓪꓴꓸ ꓟ ꓠꓽ ꓮꓽ ꓟꓶ ꓟꓶ ꓥꓳ꓿ ꓟꓶ ꓘꓶꓻ ꓓꓽ ꓪꓴꓸ ꓡꓰ ꓪ ꓢꓲ ꓣꓱꓽ ꓖꓰ ꓚꓪ ꓪꓴꓸ ꓕꓽ ꓝꓲ ꓣꓱꓽ ꓛꓱꓽ ꓡꓰ ꓟꓽ ꓟꓳꓻ ꓬꓰ ꓟ ꓝꓲ ꓪ ꓕꓽ ꓪꓴꓸ ꓕꓽ ꓦꓬꓼ ꓠꓬꓲ ꓗꓪ ꓠꓽ ꓕꓲ ꓡꓰ ꓔꓯꓹ ꓟꓲ ꓔꓯꓹ ꓕꓴꓽ ꓪꓴꓸ ꓫꓵꓽ ꓡꓰ ꓮꓽ ꓘꓶꓸ ꓟꓽ ꓙꓳ ꓥ ꓡꓰ ꓚꓽ ꓪ꓿ ꓪ ꓕꓽ ꓞꓳ ꓟꓳꓽ ꓐꓴ ꓔꓯ ꓠ ꓠꓬꓲ ꓖꓶ ꓠꓲ ꓪꓴꓸ ꓡꓰ ꓔꓲ ꓖꓰ ꓣꓱ ꓫꓵꓽ ꓥꓳ꓿ ꓠꓴ ꓠꓲ ꓐꓯ ꓪ ꓡꓰ ꓔꓲ ꓥꓳ ꓔꓲ ꓐꓯ ꓤ ꓥ ꓗꓷ ꓗꓹ ꓠꓬꓲ ꓢꓶꓽ ꓗꓪ ꓙꓲ ꓕꓲ ꓡꓰ ꓟꓳꓻ ꓟ ꓑꓶꓸ ꓓꓴ ꓠꓲ ꓪꓴꓸ ꓡꓰ ꓬꓲ ꓦꓴ ꓫꓵꓽ ꓥ ꓐꓯ ꓓꓴ ꓟ ꓠꓯꓹ ꓕꓽ ꓪꓴꓸ ꓗꓪ ꓕꓲ ꓡꓰ ꓛ ꓛ ꓗꓹ ꓠꓴ ꓟ ꓖꓶ ꓠꓲ ꓤ ꓑꓸ ꓤ ꓟ ꓖꓶ ꓠꓲ ꓓꓽ ꓖꓸ ꓟ ꓪꓴꓸ ꓡꓰ ꓔꓯ ꓗꓪ ꓕꓲ ꓡꓰ ꓔꓲ ꓔꓴ ꓪꓽ ꓖꓸ ꓦ ꓟꓶ ꓙꓬ ꓠꓲ ꓔꓲ ꓫꓱ ꓕꓲ ꓔꓲ ꓚꓱꓹ ꓕꓲ ꓡꓰ ꓝꓲ ꓠ ꓬꓲ ꓪꓴꓸ ꓡꓰ ꓢꓲ ꓠꓲ ꓛ ꓛ ꓟ ꓗꓹ ꓬꓰ ꓐ ꓕꓲ ꓗꓹ ꓕꓲ ꓧꓶꓸ ꓙꓲ ꓒꓶꓽ ꓓꓽ ꓙꓲ ꓬꓰ ꓗꓷ ꓡ ꓟꓲ ꓠꓲ ꓓꓽ ꓖꓸ ꓟ ꓔꓯ ꓗꓪ ꓬꓲ ꓡꓱ ꓕꓲ ꓡꓲ ꓡꓲ ꓢꓲ ꓠꓲ ꓛꓲ ꓔ ꓓꓽ ꓖꓶ ꓗꓪ ꓓꓽ ꓖꓸ ꓟ ꓗꓪ ꓕꓲ ꓡꓲ ꓬꓲ ꓘꓪ ꓕꓲ ꓡꓲ ꓕꓲ ꓬꓰ ꓟ ꓗꓪ ꓡꓰ ꓗꓷ ꓢꓲ ꓠꓲ ꓗꓹ ꓬꓰ ꓠꓯ ꓠꓲ ꓛꓳ ꓟꓽ ꓙꓵꓹ ꓫꓵ꓿ ꓪꓴꓸ ꓡꓰ ꓖꓶ ꓠꓲ ꓪꓴꓸ ꓕꓽ ꓜꓶꓻ ꓦꓬꓼ ꓠꓬꓲ ꓗꓪ ꓠꓽ ꓪꓴꓸ ꓡꓰ ꓬꓰ ꓗꓷ ꓫꓵꓽ ꓥ ꓟ ꓑꓶꓸ ꓓꓴ ꓮꓽ ꓠꓱ ꓕꓽ ꓣꓳ ꓬꓰ ꓗꓸ ꓠꓴ ꓜꓶꓻ ꓕꓲ ꓟ ꓔꓯ ꓣꓳ ꓧꓪꓸ ꓛꓲ ꓗꓴ ꓢꓲ ꓠꓲ ꓠꓲ ꓮ ꓟꓶ ꓠꓽ ꓠꓹ ꓕꓲ ꓠꓬꓲ ꓗꓪ ꓛꓲ ꓜꓶꓻ ꓟꓳ ꓡꓳ ꓟ ꓐꓯ ꓓꓴ ꓟ ꓓꓴꓽ ꓙꓽ ꓛꓲ ꓪꓯꓼ ꓝꓲ ꓐꓯ ꓓꓴ ꓟ ꓕꓱ ꓡꓰ ꓐꓯ ꓠꓲꓹ ꓫꓸ ꓥ꓿ ꓟꓴꓽ ꓖꓪ ꓕꓲ ꓕꓲ ꓚꓱꓹ ꓟ ꓬꓲ ꓪꓴꓸ ꓔꓴ ꓡ ꓕꓽ ꓜꓶꓻ ꓦꓬꓼ ꓠꓬꓲ ꓗꓪ ꓮ ꓡꓲ ꓬꓰ ꓗꓷ ꓟ ꓮ ꓡꓲ ꓞꓳ ꓙꓳˍ ꓟ ꓔꓯ ꓢꓷꓸ ꓡꓰ ꓠꓹ ꓟ ꓐꓱ ꓶ ꓢꓲ ꓬꓰ ꓫꓵꓽ ꓥ꓿ ꓙꓳ ꓙꓳ ꓬꓰ ꓦꓴ ꓫꓵꓽ ꓟꓽ ꓥ ꓐꓯ ꓓꓴ ꓟ ꓮꓽ ꓚꓵ ꓢꓴ ꓕꓱ ꓡꓱ ꓣꓳ ꓡꓲ ꓢꓴ ꓕꓯ ꓟ ꓗꓪ ꓚꓳ ꓠꓲ ꓡꓳꓸ ꓠꓬꓲ ꓢꓲ ꓡꓰ ꓠ ꓠꓹ ꓗꓴꓸ ꓙ ꓡꓰ ꓐꓯ ꓓꓴ ꓟ ꓕꓱ ꓡꓱ ꓐꓯ ꓩꓴ ꓡ ꓥꓳ꓿ ꓥꓪ ꓚꓲ ꓛꓬ ꓗꓪ ꓚꓳ ꓓꓵꓽ ꓩꓴ ꓡ ꓓꓴ ꓮꓽ ꓙꓵ ꓟ ꓠꓽ ꓠꓲ ꓬꓲ ꓟꓸ ꓟꓲ ꓙꓳ ꓫꓵꓽ ꓧꓪ ꓟꓲ ꓢꓲ ꓠꓲ ꓟꓬꓽ ꓠꓬꓲ ꓬꓰ ꓩꓴ ꓡꓳ ꓫꓵꓽ ꓥ ꓐꓯ ꓓꓴ ꓟ ꓕꓱ ꓡꓱ ꓢꓷꓸ ꓩꓴ ꓞꓲ ꓡ ꓥꓳ꓿ ꓮꓽ ꓘꓶꓸ ꓫꓸ ꓟꓳ꓿ ꓡꓯꓼ ꓫꓵ ꓐꓱ ꓖꓶˍ ꓟ ꓟꓲꓽ ꓙꓬ ꓢꓲ ꓔꓶ ꓙꓱꓽ ꓗꓪ ꓮ ꓡꓲ ꓬꓰ ꓠ ꓔ ꓟ ꓔꓯ ꓟꓳꓸ ꓕꓱ ꓡꓱ ꓚ ꓟꓸ ꓖꓶ ꓡ ꓕꓯ ꓥꓪ ꓠꓴꓽ ꓟꓬ ꓘꓶꓸ ꓠꓲꓹ ꓗꓪ ꓫꓸ ꓡꓳ꓿ ꓕꓲ ꓗꓪ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓥ ꓟꓲ ꓠꓲꓹ ꓗꓪ ꓫꓸ ꓥꓳ ꓐꓰ ꓥꓳ ꓡꓳꓸ ꓔꓬ ꓡꓳ꓿ ꓖꓳ ꓡꓱ ꓠꓬꓲ ꓟꓸ ꓒ ꓠꓴ ꓔꓯ ꓙꓻ ꓡꓯꓽ ꓘꓳ ꓠꓹ ꓟ ꓮ ꓡꓲ ꓐꓰ ꓙꓻ ꓡꓯꓽ ꓘꓳ ꓠ ꓔ ꓒꓳꓹ ꓠ ꓐ ꓙꓳˍ ꓥ ꓟꓽ ꓥ ꓢꓲ ꓩꓰ-ꓢꓲ-ꓐꓴ ꓮ ꓡꓲ ꓐꓳ ꓔ ꓥ ꓐꓯ ꓟ ꓔꓯ ꓟꓳꓸ ꓕꓱ ꓡꓱ ꓐꓯ ꓟꓸ ꓖꓶ ꓓꓴ ꓬꓰ ꓡꓯ ꓮꓽ ꓘꓶꓸ ꓫꓸ ꓟꓳ꓿ ꓥ ꓪ ꓮꓽ ꓘꓶꓸ ꓫꓸ ꓟꓳ ꓪ꓿ ꓕꓲ ꓟꓲ ꓡꓰ ꓕꓲ ꓟꓲ ꓗꓪ ꓔꓬ ꓟ ꓠꓲꓹ ꓠꓴ ꓟ ꓡꓲ ꓢꓴ ꓫꓵꓽ ꓢꓷꓸ ꓢꓴ ꓗꓴꓸ ꓢꓴ ꓐꓴ ꓐꓴ ꓣꓳ ꓣꓳ ꓮꓽ ꓙꓵ ꓢꓴ ꓮ ꓥꓪ ꓚꓲ ꓛꓬ ꓔꓯ ꓙꓻ ꓡꓯꓽ ꓘꓳ ꓠꓲꓹ ꓫꓸ ꓕꓽ ꓠꓽ ꓠꓲ ꓩꓰ-ꓢꓲ-ꓐꓴ ꓗꓪ ꓠꓽ ꓠꓲ ꓬꓳ ꓕꓲ ꓩ ꓐꓳ ꓦ ꓥ꓾ YNWTIFAR ꓕꓲ ꓡꓰ ꓥ ꓪ ꓐꓯ ꓓꓴ ꓟ ꓪꓰ ꓛꓬ ꓠꓽ ꓠꓲ ꓟꓽ ꓙꓲ ꓢꓲ ꓠꓲ ꓕꓲ ꓟꓽ ꓣꓱꓽ ꓪ ꓐꓯ ꓐ ꓟ ꓖꓶ ꓟꓽ ꓜꓲꓽˍ ꓐꓯ ꓓꓴ ꓟ ꓠꓯ ꓪ ꓔ ꓔꓯ-ꓡꓲ-ꓖ-ꓡ ꓕꓲ ꓟ ꓠꓽ ꓠꓲ ꓜꓲꓽˍ ꓥ ꓐꓯ ꓓꓴ ꓟ ꓪ ꓔ ꓡꓳ ꓟꓲ ꓟꓴ ꓗꓪ ꓔꓯ ꓧꓪ ꓩꓳꓸ ꓠꓽ ꓐ ꓠꓽ ꓠꓲ 06998245917 ꓟ ꓥ ꓪ꓿ ꓡꓳ ꓟꓲ ꓥꓪ ꓚꓳ ꓐꓯ ꓕꓽ ꓠꓲ 09998259 17 ꓥ ꓪ ꓐꓯ ꓓꓴ ꓟ ꓠꓯ ꓠꓲ ꓮꓽ ꓘꓶꓸ ꓫꓸ ꓟꓳ ꓪ꓿ ꓠ ꓠꓬꓲ ꓡ ꓞꓳ ꓣꓳ ꓡꓲ ꓢꓴ ꓕꓯ ꓢꓲ ꓔꓯ ꓥ ꓟꓲ ꓮꓽ ꓘꓶꓸ ꓫꓸ ꓟꓳ ꓪ꓿ ꓡꓯꓼ ꓫꓵ ꓪꓴꓽ ꓟꓴ ꓡ ꓝꓲ ꓡꓯꓼ ꓫꓵ ꓕꓲ ꓢꓲ ꓫꓵꓽ ꓟꓲ ꓓꓳꓽ ꓓꓳ ꓡ ꓝꓲ ꓐꓯ ꓓꓴ ꓟ ꓕꓱ ꓡꓰ ꓐꓯ ꓠꓽ ꓢ ꓠꓲ ꓧꓪ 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 ꓧꓪ꓿ꓟꓲ ꓠꓯ ꓕꓱ ꓟ ꓕꓯꓽ ꓢꓲ ꓗꓪ ꓡꓲ ꓢꓴ ꓫꓵꓽ ꓔꓯ ꓢꓯꓸ ꓔꓬ ꓝꓲ ꓢꓴ꓾ ꓟꓲ ꓠꓯ ꓕꓱ ꓟ ꓕꓯꓽ ꓢꓲ ꓗꓪ